ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓟ-ꓕꓲ 25 ꓕꓱ 1 ꓝꓲꓸ ꓗꓪ ꓐꓰ 13 ꓝꓲꓸ ꓗꓪ ꓛꓲ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓟ-ꓕꓲ 25 ꓕꓱ 1 ꓝꓲꓸ ꓗꓪ ꓐꓰ 13 ꓝꓲꓸ ꓗꓪ ꓛꓲ ꓥꓪ ꓠꓲ ꓵ ꓩꓴ ꓡ ꓥꓳ꓿ ꓦꓬꓼ ꓠꓬꓲ ꓖꓳ ꓟ ꓗꓪ ꓟꓴꓽ ꓗꓪ ꓗꓴꓷꓼ ꓠꓬ ꓟꓬ ꓡꓴ ꓔꓯꓹ ꓔ ꓢꓲ ꓟꓯꓸ ꓡꓯꓸ ꓒ ꓔꓯ ꓞꓱ ꓙꓰˍ ꓟ ꓤ ꓟꓶ ꓡꓯꓸ ꓞꓲ ꓣꓳˍ ꓡꓰ ꓐꓰ ꓗꓹ ꓡꓳ꓿ ꓬꓲ ꓪꓽ ꓗꓪ ꓟ ꓥꓪꓽ ꓣꓳ ꓠꓬ ꓞꓳ ꓙꓲꓽ ꓥ ꓢꓲ ꓥꓪꓽ ꓣꓳ ꓠꓽ ꓞꓳ ꓕꓲ ꓥ ꓡꓳ꓿ ꓞꓳ ꓙꓲꓽ ꓐꓴ ꓠꓬ ꓟꓬ ꓡꓴ ꓔꓯꓹ ꓔ ꓟꓲ ꓟꓬ ꓞꓶ ꓟꓽ ꓔꓯꓹ ꓔ꓿ ꓞꓳ ꓕꓲ ꓐꓴ ꓠꓽ ꓟꓬ ꓡꓴ ꓔꓯꓹ ꓔ ꓢꓲ ꓟꓬ ꓞꓶˍ ꓟꓲ ꓐꓬ ꓗꓪ ꓧꓳꓽ ꓔꓯꓹ ꓔ ꓡꓳ꓿ ꓟꓯꓸ ꓡꓯꓸ ꓒ ꓡ ꓟꓬ ꓬꓰ ꓠꓬ ꓬꓲ ꓪꓽ ꓮꓽ ꓙꓵ ꓬꓲꓼ ꓟꓶ ꓕꓳꓹ ꓢꓲ ꓬꓲꓼ ꓟꓶ ꓡꓰꓳ꓿ ꓦꓬꓼ ꓔꓱꓹ ꓫꓵ ꓗꓪ ꓠꓬ ꓟꓯꓸ ꓡꓯꓸ ꓒ ꓚꓵ ꓡꓺꓳ ꓓꓳ ꓡ ꓢꓲ ꓬꓲ ꓔꓯ ꓞꓳ ꓬꓰ ꓐꓰ ꓘꓴˍ ꓟ ꓢꓯꓼ ꓙꓳˍ ꓡꓳ꓿ ꓖꓳ ꓕꓯ ꓤ ꓟꓶ ꓡꓯꓸ ꓮꓽ ꓙꓵ ꓔꓴ ꓡ ꓢꓲ ꓟꓬ ꓡꓴ ꓚ ꓞꓷꓹˍ ꓡꓳ꓿ ꓞꓳ ꓙꓲꓽ ꓠꓬ ꓞꓳ ꓕꓲ ꓐꓴ ꓔꓯ ꓥꓪ ꓠꓴꓽ ꓔꓯ ꓠꓴ ꓪꓽ ꓟꓬ ꓞꓶꓻ ꓮꓸ ꓔꓲꓸ ꓐꓱ ꓖꓶ ꓡꓯ꓿ ꓮ ꓡꓲꓳ ꓐꓯ ꓠꓬ ꓥꓪ ꓠꓴꓽ ꓟꓬ ꓡꓴ ꓠꓽ ꓫꓵꓻˍ ꓐꓰ ꓗꓹ ꓡꓳ ꓐꓯˍ ꓡꓳ꓿ ꓞꓳ ꓕꓲ ꓡꓰ ꓒꓳꓹ ꓖꓶ ꓢꓲ ꓟꓽ ꓓ꓿ ꓮꓽ ꓧꓪꓹ ꓠꓴ ꓪꓽˍ ꓐꓰ ꓥꓪ ꓠꓴꓽ ꓐꓱ ꓶ ꓣꓱꓽ ꓟꓽ ꓡꓳꓼ ꓟꓽ ꓢꓷ꓿ ꓖꓳ ꓡꓱ ꓠꓬꓲ ꓠꓴ ꓪꓽ ꓠꓬ ꓟꓬ ꓞꓶꓻ ꓪꓴꓽ ꓢꓴ ꓔꓯ ꓙꓰ ꓢꓲ ꓪꓴꓻ ꓬꓰ ꓦ ꓐꓯ ꓖꓶˍ ꓡꓳ꓿ ꓬꓲ ꓪꓽ ꓪꓴꓻ ꓬꓰ ꓔꓬ ꓕꓯ ꓟꓯꓸ ꓡꓯꓸ ꓒ ꓛꓲ ꓡꓺꓳ꓿ ꓙꓽ ꓖꓶ ꓔ ꓢꓴ ꓠꓬ ꓬꓲˍ ꓐꓰ ꓕꓲ ꓛꓳ ꓤ ꓟꓶ ꓚꓱ ꓑꓮꓲ ꓗꓪ ꓓꓵꓽ ꓙꓰ ꓢꓲ ꓗꓹ ꓘꓶꓽ ꓚꓵꓹ ꓗꓷˍ ꓡꓳ꓿ ꓤ ꓟꓶ ꓡꓯꓸ ꓖꓳ ꓥꓪꓽ ꓣꓳ ꓠꓬ ꓗꓸ ꓠꓯꓸ ꓢꓲ ꓗꓪ ꓡꓻ ꓢꓲ ꓢꓲ ꓒꓽꓳ ꓢꓲ ꓒꓽꓳ ꓥꓪ ꓠꓴꓽ ꓔꓯ ꓗꓹ ꓘꓶꓽ ꓒꓴ ꓖꓶ ꓡꓯ ꓐꓯˍ ꓡꓳ꓿ ꓖꓳ ꓡꓱ ꓥ ꓟꓲ ꓬꓲ ꓡꓰ ꓥꓪ ꓔꓱꓹ ꓔꓱꓹꓼ ꓐꓯ ꓖꓶˍ ꓠꓬꓲ ꓠꓴ ꓪꓽ ꓔꓯ ꓥꓪ ꓟꓽ ꓢꓷꓸ ꓐꓰ ꓒꓳꓹ ꓖꓶˍ ꓡꓳ꓿ ꓖꓳ ꓡꓱ ꓠꓬꓲ ꓧꓪꓸ ꓛꓲꓽ ꓔꓬ ꓮ ꓡꓲꓳ ꓐꓯ ꓠꓬ ꓡꓽ ꓞꓳ ꓮ ꓐꓲ ꓡꓻˍ ꓟ ꓦꓬꓼ ꓠꓬꓲˍ ꓐꓰ ꓬꓲ ꓙꓵꓹ ꓠꓴ ꓪꓽ ꓟꓽ ꓢꓷꓸ꓿ ꓟꓸ ꓟꓲ ꓕꓱ ꓕꓲ ꓕꓳ ꓗꓪ ꓐꓰ 10 ꓘꓶꓽ ꓛꓲ ꓙꓻ ꓡꓯꓽ ꓘꓳ ꓓꓴ ꓙꓳˍ ꓪ꓿ ꓟꓯꓸ ꓡꓯꓸ ꓟ ꓔꓯ ꓥꓳꓽ ꓕꓱ ꓟ ꓠꓯꓸꓼ ꓗꓪ ꓡꓳꓸ ꓠꓬ ꓕꓯ ꓟꓯꓸ ꓡꓯꓸ ꓟ ꓕꓲ ꓒꓵꓹ ꓓꓽ ꓟ 10 ꓣꓳ ꓓꓽ ꓟ ꓠꓬ ꓡꓯꓼ ꓒꓯꓹ ꓝꓸ ꓠꓹ ꓟ ꓟꓯꓸ ꓡꓯꓸ ꓒ ꓔꓯ ꓝꓴꓲ ꓠꓹ ꓟ ꓦꓴ ꓠꓬꓹ ꓔꓬ ꓢꓴ ꓠꓬ 10 ꓣꓳ ꓥ ꓐꓷ꓿ ꓕꓲ ꓟꓵꓽ ꓟꓵꓽ ꓗꓪ ꓖꓸ ꓡ ꓟꓵꓽ ꓗꓪ ꓠꓽ ꓠꓲ ꓕꓲ ꓘꓳꓼ ꓟ ꓗꓪ ꓦ ꓐ 12 ꓟ ꓗꓪ ꓡꓯꓼ ꓒꓯꓹ ꓝꓸ ꓠꓹ ꓟ ꓠꓸ ꓦ ꓢꓲ ꓠꓲ ꓬꓲ ꓞꓲ ꓜꓱꓻ ꓝꓴꓲ ꓤ ꓟ ꓖꓸ ꓡ ꓟꓵꓽ ꓗꓪ ꓓꓰꓽ ꓑ ꓙꓽ ꓠꓬꓲ ꓥ ꓠꓲꓹ ꓐꓯ ꓠꓬ ꓮꓽ ꓘꓶꓸ ꓟꓽ པ ꓙꓽ ꓠꓬꓲ꓿ ꓕꓱ ꓡꓱ ꓝꓴꓲ ꓡ ꓕꓯ ꓡꓯꓼ ꓒꓯꓹ ꓟ ꓕꓲ ꓧꓪꓸ ꓝꓸ ꓡ ꓕꓯ ꓬꓲ ꓞꓲ ꓜꓱꓻ ꓟ ꓝꓸ ꓩꓴ ꓡ ꓐꓷ꓿ ꓕꓲ ꓗꓪ ꓥ ꓟꓲ ꓟꓯꓸ ꓡꓯꓸ ꓟ ꓕꓱ ꓟ ꓠꓽ ꓠꓲ 10 ꓣꓳ ꓕꓲ ꓒꓵꓽ ꓟ ꓠꓬ ꓟꓯꓸ ꓡꓯꓸ ꓒ ꓔꓯ ꓡꓯꓼ ꓒꓯꓹ ꓝꓸ ꓠꓹ ꓟ ꓐꓱ ꓙꓽ ꓖꓶ ꓔꓬ ꓟ ꓔꓯ ꓐꓬꓱꓽ ꓗꓪ ꓐꓰ ꓬꓰ-ꓢꓴ ꓡꓰ ꓣꓳ ꓔꓯ ꓟꓸ ꓖꓶ ꓡ ꓪ꓿ ꓖꓳ ꓡꓱ ꓠꓬꓲ ꓤ ꓟꓶ ꓬꓲ ꓪꓴꓸ ꓕꓲ ꓘꓶꓽ ꓗꓪ ꓠꓬ ꓕꓱ ꓡꓱ ꓥꓳ꓿ ꓤ ꓟꓶ ꓡꓯꓸ 10 ꓣꓳ ꓠꓬ ꓟꓯꓸ ꓡꓯꓸ ꓒ ꓔꓯ ꓦꓴ ꓠꓬꓹ ꓔꓬ ꓥ꓿ ꓮ ꓕꓽ ꓢꓲ ꓡꓯꓹ ꓐꓯ ꓡ ꓥ ꓢꓷ ꓐꓯ ꓢꓲ ꓠꓲ ꓦꓴ ꓠꓬꓹ ꓔꓬ ꓥ ꓐꓰ ꓟ-ꓕꓲ 25 ꓕꓱ 1 ꓝꓲꓸ ꓗꓪ ꓐꓳ ꓔ ꓡꓳ꓿ ꓠꓬꓲꓸ ꓟꓲ ꓘꓴ ꓜꓲ ꓞꓳ ꓮꓽ ꓙꓵ ꓔꓯ ꓥ ꓟꓲ ꓣꓳ ꓥ ꓟꓲ ꓠꓬꓲꓸ ꓟꓲ ꓬꓲ ꓔꓯ ꓦ ꓡꓱ ꓢꓴ ꓘꓴ ꓜꓲ ꓞꓳ ꓮꓽ ꓙꓵ ꓢꓴ ꓥ ꓟꓲ ꓬꓰ-ꓢꓴ ꓔꓯ ꓦꓴ ꓠꓬꓹ ꓢꓴ ꓥ꓿ ꓢꓲ ꓒꓽ ꓝꓮꓲ ꓕꓲ ꓧꓪꓹ ꓬꓯꓼ ꓡ ꓟ ꓠꓬ ꓮ ꓕꓯꓽ ꓢꓲ ꓬꓲꓼ ꓡ ꓥ ꓢꓷ꓿ ꓢꓲ ꓒꓽ ꓬꓰ-ꓢꓴ ꓬꓳ-ꓦ ꓕꓳ ꓶ 14 ꓕꓱ 2 ꓝꓲꓸ ꓗꓪ ꓬꓲ ꓡꓰ ꓫꓬꓹ ꓔ ꓟ ꓬꓲ ꓟꓯꓸ ꓡꓯꓸ ꓟ ꓐꓱ ꓶ ꓙꓽ ꓖꓶ ꓔ ꓟ ꓦꓲ ꓟ ꓗꓪ ꓮ ꓕꓽ ꓢꓲ ꓔꓬ ꓪ ꓥ ꓢꓷ ꓐꓯˍ ꓟ ꓟꓵꓽ ꓕꓯ ꓗꓳꓹ ꓕꓯ ꓗꓪ ꓔꓬ ꓟ ꓪꓴ-ꓢ ꓤ ꓠꓱ ꓐꓴ ꓙꓲ-ꓢꓴ ꓔꓯ ꓥꓳ ꓡꓳꓸ ꓔꓬ ꓢꓴ ꓐꓴ ꓮꓽ ꓙꓵ ꓠꓽ ꓠꓲ ꓕꓱ ꓟ ꓔꓯ ꓥꓳ ꓡꓳꓸ ꓔꓬ ꓥ꓿ ꓢꓲ ꓒꓽ ꓐꓬ ꓕꓯꓽ ꓢꓲ ꓚꓱꓺ ꓡꓯꓽ ꓘꓳ ꓪ ꓥ ꓢꓷ ꓐꓯ ꓓꓴ ꓟ ꓔꓯ ꓠꓲꓹ ꓟ ꓠꓬ ꓖꓳ ꓗꓪ ꓥꓳ ꓔꓬ ꓓꓴ ꓟ ꓥ ꓪ꓿ ꓠꓬꓲ ꓘꓶꓽ ꓕꓲ ꓘꓶꓽ ꓙꓲ-ꓢꓴ ꓠꓬ ꓣꓳ ꓟꓯꓸ ꓡꓯꓸ ꓒ꓾ ꓣꓳ ꓠꓬ ꓬꓲ ꓟꓯꓸ ꓡꓯꓸ ꓟ ꓥꓳ ꓐꓰ ꓢꓲꓽ ꓫꓬ ꓕꓳ ꓶ ꓗꓪ 2 ꓘꓳ-ꓡꓱ-ꓕꓴ ꓕꓳ ꓶ 11 ꓕꓱ 2 ꓝꓲꓸ ꓗꓪ ꓐꓳ ꓔ ꓡꓳ꓿ ꓠꓴ ꓪꓽ ꓔꓯ ꓠꓬ ꓙꓲ-ꓢꓴ ꓬꓲ ꓟꓯꓸ ꓡꓯꓸ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓥ ꓐꓰ ꓒꓳ-ꓡꓳ ꓡꓰ ꓘꓳ-ꓡꓱ-ꓕꓴ ꓢꓴ ꓔꓯ ꓐꓯˍ ꓟ ꓡꓰ ꓐꓰ ꓠꓬꓲꓸ ꓟꓲ ꓠꓴ ꓐꓰ ꓥꓪ ꓣꓳ ꓮꓽ ꓙꓵ ꓢꓴ ꓒ ꓫꓬꓼ ꓔꓯ ꓥ ꓟꓲ ꓣꓳ ꓔꓯ ꓠꓬ ꓙꓲ-ꓢꓴ ꓟꓯꓸ ꓡꓯꓸ ꓟ ꓒꓬꓱꓼ ꓡ ꓠꓹ ꓟ ꓢꓽ ꓔ ꓓꓴ ꓟ ꓥ ꓪ ꓐꓰ ꓢꓷꓸ ꓪ ꓓꓻ ꓡꓳ꓿ ꓖꓳ ꓡꓱ ꓠꓬꓲ ꓙꓲ-ꓢꓴ ꓟꓯꓸ ꓡꓯꓸ ꓟ ꓗꓪ ꓛꓲ ꓡ ꓕꓯ ꓟꓳꓸ ꓖꓶ ꓓꓴ ꓕꓳ ꓶ 3 ꓕꓱ 21 ꓝꓲꓸ ꓗꓪ ꓠꓬ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓸ ꓢꓲ ꓠꓲ ꓕꓲ ꓪꓺꓼ ꓜꓽ ꓓꓳ ꓠꓹ ꓟ ꓙꓵꓽ ꓪ ꓖꓶˍ ꓥꓳ꓿ ꓬꓲ ꓮ ꓡꓲ ꓗꓪ ꓠꓬꓲꓸ ꓔ ꓠꓬ ꓖꓳ ꓗꓪ ꓬꓲ ꓟꓯꓸ ꓡꓯꓸ ꓟ ꓥ ꓟꓲ ꓬꓲ ꓖꓳ ꓡꓱ ꓡꓯꓼ ꓶꓸ ꓡꓯꓽ ꓘꓳ ꓗꓪ ꓠꓬꓲꓸ ꓔ ꓠꓹ ꓟ ꓙꓵꓽ ꓪ ꓖꓶˍ ꓥꓳ ꓐꓰ ꓡ-ꓪꓴ-ꓓꓲ-ꓫꓲ-ꓬ ꓘꓴ ꓜꓲ ꓞꓳ ꓔꓯ ꓐꓯ ꓖꓶˍ ꓠꓬꓲꓸ ꓟꓲ ꓣꓳ ꓬꓰ-ꓢꓴ ꓔꓯ ꓙꓲ-ꓢꓴ ꓥ ꓕ ꓑꓳꓸ ꓠꓬ ꓬꓲ ꓟꓯꓸ ꓡꓯꓸ ꓟ ꓥ ꓢꓲ ꓬꓲ ꓐꓰ ꓕꓲ ꓪꓺꓼ ꓜꓽ ꓠꓹ ꓟ ꓕꓲ ꓪꓺꓼ ꓓꓳ ꓠꓹ ꓟ ꓣꓳ ꓔꓯ ꓙ ꓟꓳ ꓔ ꓟ ꓥ ꓪ꓿ ꓝꓮꓲ ꓠꓬ ꓢ ꓘꓶꓽ ꓕꓲ ꓘꓶꓽ ꓗꓪ ꓠꓬ ꓘꓴ ꓜꓲ ꓞꓳ ꓦꓬꓼ ꓠꓬꓲ ꓗꓪ ꓠꓬ ꓞꓳ ꓙꓲꓽˍ ꓐꓰ ꓞꓳ ꓥꓶ ꓫꓳꓹ ꓔꓬ ꓟ ꓡꓰ ꓐꓰ ꓟꓯꓸ ꓡꓯꓸ ꓟ 10 ꓣꓳ ꓠꓯꓸꓼ ꓗꓪ ꓥꓳ ꓐꓯ ꓠꓬ ꓟꓬ ꓡꓴ ꓐꓯˍ ꓟ ꓠꓬ ꓗꓳ ꓓꓱ ꓔꓯ ꓔꓯ ꓠꓬ ꓥꓳ꓿ ꓟꓬ ꓞꓶꓻ ꓐꓯˍ ꓟ ꓠꓬ ꓪꓴ-ꓢ ꓦ ꓔꓯ ꓔꓯ ꓠꓬ ꓓꓴ ꓟ ꓥ ꓪ꓿ ꓪꓴ-ꓢ ꓦ ꓙꓳˍ ꓕꓯ ꓢꓲˍ ꓡꓰ ꓟꓴꓽ ꓗꓪ ꓦꓲ ꓗꓪ ꓛꓲ ꓓ꓿ ꓕꓲ ꓘꓳ ꓡꓱ ꓕꓴ ꓕꓳ ꓶ 3 ꓕꓱ 16 ꓝꓲ 17 ꓝꓲ ꓗꓪ ꓡꓳꓸ ꓠꓬ ꓔꓯ ꓠꓴ ꓪꓽ ꓗꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯ ꓐꓬ ꓡꓰ ꓝꓲˍ ꓥꓳ꓿ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ꓿ ꓟꓴꓽ ꓗꓪ ꓦꓲ ꓗꓪ ꓙꓰ ꓐ ꓡ ꓠꓹ ꓟ ꓠꓬ ꓠꓴ ꓐ ꓡ ꓡ ꓟꓽ ꓐ ꓡ꓿ ꓪꓴ-ꓢ ꓬꓲ ꓢꓲꓽ ꓫꓬ ꓟ ꓦ ꓡꓱ ꓣꓳ ꓔꓯ ꓧꓳꓽ ꓙꓰˍ ꓢꓲ ꓟꓽ ꓥ ꓠꓬ ꓳꓸ ꓟ ꓠꓬ ꓟꓽ ꓐꓴ ꓓꓰ ꓟ ꓡꓰ ꓔꓳ ꓫꓵꓽ ꓬꓲ ꓒꓯꓹ ꓤ ꓔꓳꓹ ꓠꓷꓼ ꓓꓴ ꓟ ꓠꓴ ꓮ ꓡꓲ ꓕꓲ ꓗꓴꓷꓼ ꓢꓴ ꓥ ꓐꓯ ꓕꓯ ꓥ ꓠꓬ ꓟꓴꓽ ꓗꓪ ꓗꓴꓷꓼ ꓢꓴ꓿ ꓮ ꓡꓲ ꓠꓴ ꓟꓴꓽ ꓗꓪ ꓗꓴꓷꓼ ꓟꓽ ꓐꓴ ꓓꓰ ꓟ ꓟꓸ ꓡꓰ ꓠꓬ ꓐꓯ ꓕꓯ ꓕꓱ ꓥ ꓟꓴꓽ ꓗꓪ ꓗꓴꓷꓼ ꓟꓽ ꓐꓴ ꓓꓰ ꓟ ꓕꓱ ꓟ ꓥꓳ꓿ ꓪꓴꓸ ꓐꓯ ꓖꓰ ꓐꓯ ꓩꓴ ꓡ ꓪ꓿ ꓳꓸ ꓟ ꓟꓽ ꓐꓴ ꓓꓰ ꓟ ꓙꓳ ꓙꓳ ꓛꓬꓼ ꓟꓵꓽ ꓗꓪ ꓓꓰ ꓖꓼ ꓩꓴ ꓡ ꓓꓴ ꓟ ꓬꓲ ꓟꓸ ꓟꓲꓽ ꓟ ꓕꓱ ꓡꓱ ꓡꓻ ꓪ ꓫꓵꓽ ꓥ ꓪ꓿ ꓕꓱ ꓡꓱ ꓔ ꓟ ꓑꓶꓸ ꓓꓴ ꓠꓬꓲꓸ ꓟꓲ ꓢꓲꓽ ꓫꓬ ꓟ ꓦ ꓢꓲꓽ ꓫꓬ ꓟ ꓣꓳ ꓠꓯꓸꓼ ꓗꓪ ꓙꓳˍ ꓐꓯˍ ꓟ ꓠꓽ ꓚꓵ ꓚꓵ ꓐꓯˍ ꓥꓳ ꓐꓯˍ ꓠꓬ ꓪꓴ-ꓢ ꓕꓳ ꓶ ꓟ ꓔꓯ ꓠꓴ ꓛꓳ ꓔꓬ ꓟꓽ ꓛꓳ ꓔꓬ ꓕꓱ ꓟ ꓡꓰ ꓥꓳ꓿ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓢꓯꓼ ꓦ ꓧꓳꓽ ꓔ ꓥ ꓐꓰ 2 ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓐꓯ ꓔ ꓟ ꓡꓰ ꓐꓰ ꓥ ꓪ꓿ ꓪꓰ ꓠꓬꓲ ꓠꓬꓲꓸ ꓟꓲ ꓕꓱ ꓕꓲ ꓙꓵꓹ ꓗꓪ ꓙꓻ ꓡꓯꓽ ꓘꓳˍ ꓟ ꓠꓬ ꓤ ꓟꓶ ꓡꓯꓸ 10 ꓣꓳ ꓟ ꓟꓸ ꓟꓲ ꓥ ꓢꓲ ꓞꓳ ꓙꓲꓽ ꓥꓪꓽ ꓣꓳ ꓠꓬ ꓗꓸ ꓠꓯꓸ ꓢꓲ ꓞꓰꓻꓳ꓿ ꓞꓳ ꓕꓲ ꓠꓬ ꓓꓯ ꓙꓳ꓿ ꓞꓳ ꓙꓲꓽ ꓐꓯˍ ꓟ ꓠꓬ ꓦ ꓦ ꓟꓳꓽ ꓤ ꓕꓲ ꓢꓴ ꓮꓽ ꓜ ꓢꓲ ꓠꓲꓹ ꓟ ꓡꓶꓸ ꓓꓴ ꓥ꓾ ꓮꓽ ꓜ ꓢꓲ ꓠꓲ ꓢꓯꓼ ꓕꓵꓼ ꓓꓴ ꓥ ꓐꓰ ꓢꓲ ꓐꓯ ꓦꓯꓽ ꓦꓯꓽ ꓔꓬ ꓢꓴ ꓫꓵꓻ ꓦꓬꓼ ꓠꓬꓲ ꓠꓽ ꓕꓲ ꓠꓬꓲ ꓡꓰ ꓕꓲ ꓠꓬꓲ ꓖꓼ ꓡ ꓔꓬ ꓪ꓿ ꓣꓳ ꓫꓵꓻ ꓦꓬꓼ ꓠꓬꓲ ꓣꓳ ꓟꓽ ꓢꓷꓸ ꓕꓱ ꓡꓱ ꓖꓼ ꓛꓲ ꓡ ꓕꓯ ꓠꓬ ꓣꓳ ꓠꓬ ꓖꓳ ꓕꓯ ꓞꓲ ꓠꓲꓹ ꓟ ꓡꓶꓸ ꓟꓽ ꓟꓶ ꓕꓽ ꓮ ꓡꓲ ꓟꓽ ꓬꓰ ꓡ꓿ ꓖꓳ ꓠꓬꓲ ꓣꓳ ꓠꓬ ꓕꓯ ꓟꓲ ꓧꓪꓸ ꓛꓲ ꓛꓲ ꓐꓰ ꓠꓲꓹ ꓡꓶꓸ ꓢꓲꓽ ꓡꓶꓸ ꓢꓲ ꓣꓳ ꓚꓳꓹ ꓢꓲ ꓒꓽ ꓣꓳ ꓟꓯꓸ ꓡꓯꓸ ꓒ ꓣꓳ ꓠꓲꓹ ꓠꓵ ꓢꓴ ꓣꓳ ꓢꓲ ꓒꓽ ꓔꓯ ꓦꓴ ꓠꓬꓹ ꓟ ꓗꓪ ꓕꓶꓻ ꓕꓶˍ ꓡꓰ ꓕꓲ ꓕꓲˍ ꓡꓰ ꓕꓲˍ ꓟ ꓟꓯꓸ ꓡꓯꓸ ꓟ ꓥꓪꓽ ꓣꓳˍ ꓡꓰ ꓐꓰ ꓬꓰ ꓙꓰ ꓡꓯ ꓐꓰ ꓪꓴꓸ ꓡꓯꓽ ꓘꓳˍ ꓟ ꓟꓸ ꓟꓲ ꓠꓬ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳ ꓪꓽ ꓘꓴˍ ꓡꓰ ꓐꓹ ꓐ ꓪꓴ-ꓢ ꓠꓴ ꓔꓯ ꓫꓸ ꓟꓴ꓿ ꓠꓴ ꓢꓲꓽ ꓫꓬ ꓔꓳ ꓗꓪ ꓡꓳꓸ ꓠꓬ ꓕꓯ ꓬꓰ-ꓢꓴ ꓠꓴ ꓟꓲ ꓠꓯ ꓓꓰ ꓗꓪ ꓔꓬ ꓕꓯ ꓟꓯꓸ ꓡꓯꓸ ꓟ 10 ꓣꓳ ꓟ ꓟꓸ ꓟꓲ ꓥꓪ ꓥꓪ ꓠꓴꓽ ꓔꓯ ꓟꓸ ꓖꓶ ꓡ ꓐꓷ꓿ ꓖꓳ ꓡꓱ ꓠꓬꓲ ꓥꓪꓽ ꓣꓳ ꓟ ꓠꓬ ꓗꓸ ꓠꓯꓸ ꓞꓰꓼ ꓓꓰꓳ꓾ ꓥꓪꓽ ꓣꓳ ꓟ ꓠꓬ ꓓꓯ ꓣꓳ꓿ ꓠꓬꓲꓸ ꓟꓲ ꓥꓪ ꓠꓴꓽ ꓠꓴ ꓘꓴ ꓜꓲ ꓞꓳ ꓐꓴ ꓕꓲ ꓣꓳ ꓡꓰ ꓕꓲ ꓟꓸ ꓟꓲ ꓠ ꓠꓹ ꓔꓬ ꓢꓴ ꓥ ꓟꓲ ꓞꓰꓻ ꓔꓲ ꓥꓪꓽ ꓣꓳ ꓟ ꓟꓽ ꓗꓷ ꓡꓰ ꓠꓹ ꓟ꓾ ꓓꓯ ꓙꓰ ꓥꓪꓽ ꓣꓳ ꓟ ꓗꓷ ꓡ ꓠꓹ ꓟ꓾ ꓮ ꓕꓯꓽ ꓟꓲ ꓠꓲꓹ ꓡꓶꓸ ꓢꓲꓽ ꓡꓶꓸ ꓧꓪꓸ ꓛꓲ ꓙꓽ ꓖꓶ ꓐ ꓡ ꓠꓹ ꓟ ꓢꓯꓼ ꓪꓽ ꓧꓳꓽ ꓖꓶ ꓙ ꓡꓯ꓿ ꓑ ꓙꓽ ꓡꓰˍ ꓟ ꓐꓯ ꓘꓶꓽ ꓕꓱ ꓟ ꓠꓲꓹ ꓟ ꓠꓯꓸꓼ ꓗꓪ ꓚꓵꓸ ꓓ ꓢꓲ ꓕꓲ ꓜꓶꓻ ꓡꓱꓸꓼ ꓗꓪ ꓢꓲ ꓒꓽ ꓠꓴ ꓐꓰ ꓟꓽ ꓟꓳꓻ ꓡꓯꓽ ꓘꓳ ꓕ ꓑꓳꓸ ꓧꓪꓸ ꓛꓲ ꓛꓲ ꓡꓰ ꓕꓲ ꓕꓲ ꓡꓰ ꓛꓳ ꓫꓵꓽ ꓐ ꓡ ꓠꓹ ꓟ ꓬꓰ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿